ᱟᱥᱟᱢ ᱯᱷᱳᱠᱟᱥ ᱫᱚᱨᱥᱚᱠ ᱠᱚᱧ ᱧᱮᱞ ᱦᱚᱪᱚᱭᱮᱫ ᱯᱮ ᱠᱟᱱᱟ, ᱪᱤᱨᱟᱝ ᱡᱮᱞᱟ ᱨᱩᱱᱤᱠᱷᱟᱛᱟ ᱵᱟᱛᱷᱚ ᱫᱷᱚᱨᱢᱚᱞᱚᱢᱵᱤ ᱵᱚᱰᱚ ᱠᱚᱫᱚ ᱟᱧᱪᱚᱞᱤᱠ ᱥᱚᱢᱤᱛᱤ ᱞᱮᱠᱟᱛᱮ ᱢᱤᱫ ᱠᱟᱹᱢᱤ ᱦᱚᱨᱟ ᱠᱚ ᱜᱚᱴᱟᱣ ᱠᱟᱜᱼᱟ᱾ ᱟᱨ ᱱᱚᱣᱟ ᱠᱟᱹᱢᱤ ᱦᱚᱨᱟ ᱫᱚ ᱠᱟᱱ ᱛᱟᱠᱚᱣᱟ ᱚᱠᱟᱴᱟᱜ ᱵᱚᱰᱚ ᱡᱚᱱᱚᱜᱳᱥᱴᱤᱭᱟᱜ ᱠᱷᱮᱨᱟᱭ ᱯᱩᱡᱟᱹ᱾ ᱱᱚᱣᱟ ᱫᱚ 22 ᱛᱟᱹᱨᱤᱠᱷ ᱠᱷᱚᱱ ᱮᱛᱚᱦᱚᱵᱚᱜ ᱛᱟᱠᱚᱣᱟ, 25 ᱛᱟᱹᱨᱤᱠᱷ ᱫᱷᱟᱹᱨᱤᱡ ᱪᱟᱞᱟᱜ ᱛᱟᱠᱚᱣᱟ᱾ ᱟᱨ ᱚᱱᱠᱟ ᱞᱮᱠᱟᱛᱮ ᱱᱩᱠᱩ ᱟᱧᱪᱚᱞᱤᱠ ᱠᱚᱢᱤᱴᱤ ᱨᱮᱱ ᱫᱚ ᱱᱚᱣᱟ ᱠᱚ ᱞᱟᱹᱭ ᱥᱚᱫᱚᱨ ᱟᱨ ᱠᱚ ᱜᱚᱴᱟ ᱠᱮᱴᱮᱡ ᱠᱮᱫᱟ ᱛᱤᱦᱤᱧ ᱚᱠᱟᱴᱟᱜ ᱫᱚ ᱵᱷᱳᱜᱟᱞᱤ ᱵᱤᱦᱩᱣᱟᱜ ᱮᱛᱚᱦᱚᱵ ᱥᱮ ᱱᱚᱣᱟ ᱵᱩᱰᱷᱤ ᱠᱩᱢᱵᱟᱹ ᱡᱮᱨᱮᱫ ᱥᱮ ᱢᱮᱡᱤ ᱡᱩᱭ ᱚᱠᱟᱴᱟᱜ ᱠᱚ ᱡᱮᱨᱮᱫ ᱥᱮ ᱱᱚᱣᱟ ᱵᱩᱥᱩᱵ ᱚᱠᱟᱴᱟᱜ ᱠᱚ ᱡᱮᱨᱮᱫ, ᱱᱚᱣᱟ ᱥᱟᱶ ᱛᱮᱠᱚ ᱞᱟᱹᱭ ᱥᱚᱫᱚᱨ ᱠᱮᱫᱟ ᱟᱧᱪᱚᱞᱤᱠ ᱠᱚᱢᱤᱴᱤ ᱨᱮᱱ ᱥᱚᱵᱷᱟᱯᱚᱛᱤ ᱜᱚᱢᱠᱮ᱾ বাথৌ গৌথমৰ অহা 22, 23, 24, 25, 2022 চনত আঞ্চলিকৰ খেৰাই পূজা উৎসৱ পালন কৰা হ'ব। লগতে আজি মেজি সাজিছোঁ। অহাকালি মাঘ মাহৰ প্ৰথম দিনা আমি এইটো মেজি জ্বলাম। তাৰপিছত আমাৰ অঞ্চলৰ যিবিলাক বেয়া বস্তু এইটো জুইত জ্বলি যাব বুলি আমি ভাবিছোঁ। এইকাৰণে আমাৰ গোট খাইছোঁ। আৰু অহা 22 তাৰিখৰ পৰা আমাৰ যি কনফাৰেঞ্চ হ'ব, এইটো ভালদৰে হওক আৰু আমাৰ পৃথিৱী বা অসমৰ বড়ো জাতিৰ সদৌ শেষত মানে ভাল অৱস্থা হওক, যাতে বেয়া ধৰণৰ নহয়, সেইটো আমি কামনা কৰিছোঁ। जोंनि बे रुनिखाथा बाथौ गौथुम बियाबनि जोङो बे दुलाराय बाथौ गौथुमनि 42था गामिखौ लानानै दिनै जोङो नैबे बेलागुर गोदो गोदायनि आबै आबौनि परमपथनै जाबोनाय खुंबोनाय बेखौ जोङो गोदोलांनायखौ जोङो दा जोङो बेखौ गोसोखांनानै जोङो गासिबो सोरबाबा बायदिसिना बायदि मैया जाबोनाय, सोरबाबा खुगा नांनाय, सोरबाबा बायदिसिना जाबोनाय, बेफोरखौ फोरस्रांनो थाखाय गाबोननि समाव फुंबिलि समाव जोङो माघ दाननि जोङो 1 थारिख पहेला सुनिबार बारियाव जोङो